ꓦ ꓐ ꓕꓱ ꓕꓲ ꓟ ꓗꓪ ꓠꓬ ꓮ ꓡꓲ ꓗꓪ ꓔꓬ ꓢꓴ ꓥ ꓟꓲ ꓬꓰ-ꓢꓴ ꓦꓵꓻ ꓡ ꓟ ꓔꓯ ꓟꓽ ꓓꓵꓽ ꓙꓽ ꓪ ꓫꓵꓽ ꓔꓲ ꓠꓽ ꓟꓽ ꓙꓳ ꓓꓴ ꓥ꓿ ꓮ ꓔꓯ ꓔꓯ ꓓꓵꓽ ꓙꓽ ꓓꓴ ꓥ ꓞꓲ ꓠꓬꓲꓽ ꓦꓬꓼ ꓘꓴꓽ ꓗꓪ ꓠꓽ ꓠꓲ ꓮ ꓡꓲ ꓓꓵꓽ ꓙꓽ ꓠꓬꓲ ꓥ꓿ ꓠꓬꓲ ꓟꓲ ꓙꓵꓻ ꓕꓱ ꓟ ꓗꓪ ꓙꓻ ꓡꓯꓽ ꓘꓳ ꓠꓲꓹ ꓫꓵˍ ꓟ ꓐꓰ ꓬꓲꓼ ꓠꓬꓲꓸ ꓖꓶ ꓡꓯꓽ ꓘꓳ ꓠꓲꓹ ꓫꓵˍ ꓟ ꓠꓬ ꓬꓰ-ꓢꓴ ꓦꓵꓻ ꓡꓯꓼ ꓫꓴ ꓐꓯ ꓢꓲ ꓠꓲ ꓙꓻ ꓡꓯꓽ ꓘꓳ ꓓꓴ ꓥ꓿ ꓕꓲ ꓧꓪꓹ ꓕꓲ ꓧꓪꓹ ꓓꓵꓽ ꓙ ꓕꓽ ꓣꓳ ꓢꓲ ꓠꓲ ꓥ ꓖꓶ ꓮꓽ ꓘꓶꓸ ꓟꓽ ꓬꓰ ꓚꓬ ꓪ ꓗꓷ ꓛꓲ ꓡ ꓕꓽ ꓡꓯꓼ ꓫꓴ ꓕꓲ ꓫꓵꓽ ꓫꓵꓽ ꓮꓽ ꓠꓱ ꓟꓲꓽ ꓠꓱ ꓕꓽ ꓞꓳ ꓟꓴꓽ ꓐꓴ ꓠꓲ ꓙꓪ ꓞꓳ ꓫꓵꓽ ꓤ ꓕꓲ ꓣꓳ ꓦꓵꓻ ꓐꓯ ꓕꓽ ꓠꓽ ꓮ ꓶˍ ꓕꓲ ꓟ ꓤ ꓥ ꓠꓬ ꓚꓲꓸ ꓞꓶ ꓕꓲ ꓘꓰꓸ ꓤ ꓕꓲ ꓫꓵꓽ ꓤ ꓔꓲ ꓔꓯꓹ ꓢꓲ ꓔꓲ ꓤ ꓠꓱ ꓟ ꓔꓯ ꓠꓽ ꓬꓰ ꓐꓯ ꓢꓲ ꓖꓬ ꓗꓪ ꓛꓲ ꓫꓵꓽ ꓮ ꓟꓶ ꓮꓽ ꓣꓳ ꓠꓽ ꓪꓴꓸ ꓕꓲ ꓡꓲꓽ ꓟ ꓖꓶ ꓠꓲ ꓕꓲ ꓢꓱꓽ ꓡ ꓢꓲ ꓠꓲ ꓮ ꓔꓯ ꓮ ꓕꓯ ꓠꓬ ꓮ ꓡꓲ ꓐꓯ ꓥ ꓟꓲ ꓐꓯ ꓠꓲꓹ ꓫꓵˍ ꓟ ꓠꓬ ꓬꓰ-ꓢꓴ ꓦꓵꓻ ꓡꓯꓼ ꓫꓴ꓾ ꓬꓰ-ꓢꓴ ꓞꓳ ꓫꓵꓽ ꓤ ꓠꓴ ꓐꓱ ꓶ ꓦꓵꓻ ꓡ ꓕꓯ ꓠꓴ ꓡꓲ ꓮꓸ ꓫꓵ ꓡꓯꓼ ꓫꓴ ꓔꓯꓹ ꓣꓳ ꓖꓬ ꓐꓯ ꓐꓯˍ ꓟ ꓟꓸ ꓟꓲ ꓗꓪ ꓐꓰ ꓙꓻ ꓡꓯꓽ ꓘꓳˍ ꓥ꓿ ꓡꓯꓼ ꓫꓴ ꓟ ꓡꓲ ꓫꓵꓽ ꓗꓪ ꓛꓲ ꓣꓳ ꓕꓱ ꓡꓱ ꓓꓵꓽ ꓙꓽ ꓓꓴ ꓬꓰˍ ꓥ꓿ ꓬꓲ ꓪꓴꓸ ꓕꓲ ꓘꓶꓽ ꓟ ꓠꓽ ꓠꓲ ꓬꓰ-ꓢꓴ ꓐꓱ ꓶ ꓦꓬꓼ ꓠꓬꓲ ꓡꓯꓼ ꓫꓴ ꓔꓯꓹ ꓣꓳ ꓖꓰ ꓠ ꓔ ꓐꓯ ꓠꓴ ꓟ ꓔꓯ ꓢꓲ ꓬꓲ ꓪꓴꓸ ꓕꓲ ꓘꓶꓽ ꓟ ꓕꓲ ꓟ ꓥꓳ꓿ ꓟ-ꓕꓲ 2 ꓕꓱ 16 ꓝꓲ ꓢꓷꓸ ꓠꓲꓹ ꓙꓳ ꓒ ꓐꓴ ꓬꓰ-ꓢꓴ ꓐꓱ ꓶ ꓬꓲ ꓪꓴꓸ ꓕꓲ ꓫꓵꓽ ꓔꓲ ꓩꓴ ꓡ ꓟ ꓡꓯꓼ ꓫꓴ ꓔꓯꓹ ꓩꓴ ꓡ ꓟ ꓠꓽ ꓠꓲ ꓦꓬꓼ ꓠꓬꓲ ꓬꓲ ꓝꓲꓸ ꓥ ꓐꓷ ꓥ꓿ ꓦꓬꓼ ꓠꓬꓲ ꓟ ꓠꓽ ꓠꓲ ꓠꓬꓲꓽ ꓘꓳꓼ ꓛꓲ ꓬꓰ-ꓢꓴ ꓬꓲ ꓗꓴ ꓤ ꓟꓴ ꓡ ꓗꓸ ꓠꓯꓸ ꓐꓶꓽ ꓓꓳ ꓗꓪ ꓟ ꓟꓴ ꓗꓴ ꓤ ꓗꓪ ꓐꓰ ꓟꓴꓽ ꓗꓪ ꓪ ꓔꓲ ꓦꓵꓻ ꓡ ꓟ ꓗꓴ ꓤ ꓟꓴ ꓡ ꓗꓸ ꓠꓯꓸ ꓢꓪꓸ ꓠꓬꓲ ꓢꓪꓸ ꓠꓬꓲ ꓟꓰꓹ ꓠꓬꓲ ꓟꓰꓹ ꓠꓬꓲ ꓢꓲ ꓠꓲ ꓜꓯꓻ ꓩꓴ ꓡ ꓟ ꓐꓱ-ꓡꓱ ꓦꓱꓽ ꓗꓪ ꓛꓲ ꓡ ꓕꓲ ꓠꓬꓲ ꓗꓪ ꓛꓲ ꓠꓽ ꓠꓲ ꓠꓬꓲꓽ ꓘꓳꓼ ꓛꓲ ꓪꓽ ꓐꓶꓽ ꓡꓰꓳ ꓫꓬꓹ ꓐꓷ꓾ ꓟꓶ ꓫꓵ ꓡꓰꓳ ꓫꓬꓹ ꓐꓷ ꓐꓰ ꓢꓷ ꓪꓽ ꓓ꓿ ꓮꓸ ꓫꓵ ꓪꓴꓸ ꓠꓬꓲ ꓮ ꓕꓯꓽ ꓕꓲ ꓠꓬꓲ ꓓꓳ ꓡ ꓮ ꓠꓬ ꓦ ꓕꓯ ꓓꓳ ꓡ ꓐꓯ ꓓꓴ ꓟ ꓬꓲ ꓜꓶꓸ ꓐꓰ ꓵ ꓠꓬꓲ ꓢꓲ ꓠꓲ ꓩꓴ ꓡꓰ ꓡꓰ ꓚꓲꓸ ꓚ ꓗꓷ ꓠꓬ ꓮꓽ ꓙꓵ ꓟ ꓔ ꓩꓴ ꓡ ꓕꓯ ꓠꓬꓲꓽ ꓘꓳꓼ ꓖꓼ ꓡꓯꓼ ꓖꓼ ꓙꓵ ꓡꓳꓹ ꓫꓬꓼ ꓐꓷ ꓙꓳ꓿ ꓖꓳ ꓡꓱ ꓥ ꓟ ꓑꓶꓸ ꓓꓴ ꓐꓱ-ꓡꓱ ꓦꓱꓽ ꓗꓪ ꓠꓬꓲꓽ ꓘꓳꓼ ꓟ ꓮꓸ ꓐꓲ ꓮꓽ ꓙꓵ ꓢꓰꓼ ꓩꓴ ꓓꓴ ꓟ ꓠꓬ ꓕꓳ ꓟ ꓪꓴꓸ ꓠꓬꓲ ꓥꓳ꓿ ꓮ ꓕꓯ ꓢꓷꓸ ꓠꓲꓹ ꓙꓳ ꓒ ꓐꓴ ꓗꓴ ꓤ ꓔꓯ ꓡꓳꓸ ꓢꓲ ꓠꓲ ꓗꓴ ꓤ ꓐꓱ ꓶ ꓟꓴꓽ ꓗꓪ ꓗꓴ ꓤ ꓪ ꓔꓲ ꓐꓱ ꓶ ꓢꓯꓼ ꓕꓵꓼ ꓩꓴ ꓡ ꓟ ꓬꓲ ꓦꓬꓼ ꓬꓲ ꓠꓬꓲ ꓬꓲ ꓙꓵꓻ ꓟ ꓔꓯ ꓢꓪꓸ ꓠꓬꓲ ꓓ꓿ ꓬꓰ-ꓢꓴ ꓔꓯ ꓪꓴꓸ ꓓꓵ ꓕꓵꓼ ꓟꓶ ꓡꓰ ꓗꓪ ꓛꓲ ꓟ ꓠꓽ ꓠꓲ ꓠꓬꓲꓽ ꓘꓳꓼ ꓛꓲ ꓟꓶ ꓫꓵꓸ ꓐꓷ ꓐꓯ ꓠꓴ ꓟ ꓕꓱ ꓡꓱ ꓓꓵꓽ ꓙꓽ ꓓꓴ ꓙꓳˍ ꓥ꓿ ꓮ ꓡꓲꓳ ꓐꓯ ꓠꓬ ꓬꓰ-ꓢꓴ ꓐꓱ ꓶ ꓢꓯꓼ ꓕꓵꓼ ꓢꓲ ꓦꓬꓼ ꓠꓬꓲ ꓮꓽ ꓙꓵ ꓪꓴꓸ ꓗꓪ ꓖꓴ ꓡꓰ ꓪ꓿ ꓢꓷꓸ ꓠꓲꓹ ꓢꓳ ꓠ ꓔ ꓟ ꓖꓴ ꓗꓪ ꓖꓴ ꓡꓰ ꓪ꓿ ꓗꓴ ꓜꓽ ꓢꓪꓸ ꓠ ꓔ ꓟ ꓖꓴ ꓗꓪ ꓖꓴ ꓡꓰ ꓪ꓿ ꓕꓲ ꓠꓬꓲ ꓕꓲ ꓠꓬꓲ ꓢꓲ ꓒꓽ ꓬꓰ-ꓢꓴ ꓔꓯ ꓟꓽ ꓟꓳꓻ ꓟꓽ ꓢ ꓬꓲ ꓦꓬꓼ ꓠꓬꓲ ꓠꓬꓲꓽ ꓘꓳꓼ ꓖꓽ ꓡꓯꓼ ꓖꓽ ꓙꓵꓻ ꓛꓲ ꓕꓱ ꓡꓱ ꓢꓯꓼ ꓕꓵꓼ ꓩꓴ ꓡ ꓐꓷ꓿ ꓮ ꓡꓲꓳ ꓐꓯ ꓠꓬ ꓮ ꓣꓳ ꓡꓳꓸ ꓒ ꓐꓴ ꓬꓰ-ꓢꓴ ꓔꓯ ꓪꓴꓸ ꓓꓵ ꓕꓵꓼ ꓡ ꓕꓯ ꓡꓳ ꓕꓴ ꓗꓪ ꓫꓵꓸ ꓔ ꓟ ꓞꓳ ꓫꓵꓼ ꓤ ꓔꓯ ꓟꓳꓻ꓿ ꓢꓷꓸ ꓠꓲꓹ ꓙꓳ ꓒ ꓐꓴ ꓕꓯ ꓗꓪ ꓓꓵꓽ ꓡ ꓕꓽ ꓠꓽ ꓠꓲ ꓬꓲ ꓪꓽ ꓠꓽ ꓠꓲ ꓦꓲ ꓗꓪ ꓔꓬ ꓟ ꓔꓯ ꓟꓳꓻ ꓥ ꓐꓯˍ ꓥ꓿ ꓦꓲ ꓗꓪ ꓔꓬ ꓟ ꓖꓳ ꓡꓱ ꓥ ꓟ ꓑꓶꓸ ꓓꓴ ꓠꓬꓲꓽ ꓘꓳꓼ ꓖꓽ ꓡꓯꓼ ꓖꓽ ꓙꓵꓻ ꓕꓲ ꓘꓳꓼ ꓐꓶꓽ ꓖꓽ ꓡꓯꓼ ꓖꓽ ꓙꓵꓻ ꓕꓱ ꓡꓱ ꓛꓲ ꓬꓰ-ꓢꓴ ꓐꓱ ꓶ ꓬꓲ ꓙꓵꓹ ꓦꓬꓼ ꓠꓬꓲ ꓔꓲ ꓖꓶ ꓩꓴ ꓡ ꓓꓴ ꓟ ꓥ ꓐꓷ꓾ ꓡꓯꓼ ꓫꓴ ꓟ ꓪꓴꓸ ꓕꓲ ꓫꓵꓽ ꓟ ꓥ ꓐꓷ ꓐꓯˍ ꓟ ꓕꓱ ꓡꓱ ꓬꓲ ꓪꓽ ꓮꓽ ꓠꓱ ꓗꓪ ꓔꓳꓹ ꓜꓳꓽ ꓟ ꓔꓯ ꓡꓳꓸ ꓠꓬ ꓕꓯ ꓕꓱ ꓡꓱ ꓙ ꓜꓲꓼ ꓡꓰ ꓪ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓚꓲ ꓛꓬ ꓜꓶꓻ ꓦꓬꓼ ꓠꓬꓲ ꓬꓲ ꓙꓵꓹ ꓥ ꓟꓲ ꓢꓲ ꓒꓽ ꓐꓱ ꓶ ꓥ ꓟꓲ ꓬꓲ ꓙꓵꓹ ꓖꓶ ꓠ ꓔ ꓥ ꓐꓯˍ ꓟ ꓔꓯ ꓟꓳꓸ ꓢꓷꓸ ꓪ ꓓꓻ ꓥ꓿ ꓮꓸ ꓫꓵ ꓙꓵꓹ ꓖꓶ ꓠ ꓔ ꓡ ꓤ ꓠꓱ ꓐꓴ ꓖꓶ ꓙꓵꓻ ꓮꓽ ꓘꓶꓸ ꓖꓶ ꓔꓬ ꓥ꓿ ꓗꓪ ꓟꓴꓽ ꓖꓪ ꓕꓱ ꓢꓴ ꓕꓱ ꓟꓴꓽ ꓖꓪ ꓑꓮꓲ ꓟꓴꓽ ꓖꓪ ꓡꓲ ꓢꓴ ꓡꓲ ꓕꓳ ꓶ ꓢꓳ ꓡꓲ ꓡꓯꓼ ꓟꓽ ꓕꓱ ꓖꓳ ꓡꓱ ꓥ ꓟꓲ ꓕꓱ ꓗꓪ ꓟꓶꓼ ꓘꓶꓽ ꓗꓪ ꓜꓲꓼ ꓢꓲ ꓠꓲ ꓑꓮꓲ ꓐꓱ ꓶ ꓟꓴꓽ ꓖꓪ ꓖꓪ ꓠ ꓢꓲ ꓒꓽ ꓬꓰ-ꓢꓴ ꓦꓵꓻ ꓡ ꓟ ꓗꓪ ꓚꓲꓸ ꓟꓶ ꓠꓹ ꓟ ꓗꓪ ꓢꓯꓼ ꓕꓵꓼˍ ꓟ ꓬꓲ ꓫꓵꓹ ꓙꓵꓽ ꓕꓯ ꓗꓪ ꓢꓲꓽ ꓪꓰ ꓡꓳ ꓪꓰ ꓫꓬꓹ ꓢꓴ ꓥ ꓟꓲ ꓢꓲꓽ ꓪꓰ ꓟꓽ ꓫꓸ ꓫꓸ ꓕꓳ ꓶ ꓢꓲ ꓠꓲ ꓠꓲꓸ ꓐꓯꓼ ꓕꓲ ꓫꓵꓽ ꓟꓲꓽ ꓣꓵ ꓠ ꓔꓳꓸ ꓫꓵꓽ ꓥꓳ꓿ ꓖꓳ ꓡꓱ ꓥ ꓟꓲ ꓕꓱ ꓗꓪ ꓬꓲ ꓙꓵꓽ ꓟ ꓖꓶ ꓩꓴ ꓡ ꓑꓮꓲ ꓐꓱ ꓶ ꓕꓲ ꓡꓲ ꓕꓲ ꓡꓲ ꓕꓲ ꓡꓲ ꓬꓰ-ꓢꓴ ꓦꓵꓻ ꓑꓮꓲ ꓐꓱ ꓶ ꓢꓯꓼ ꓕꓵꓼ ꓢꓯꓼ ꓩꓴ ꓗꓷ ꓟ ꓙꓵꓻ ꓠꓱꓸ ꓐꓯꓼ ꓟꓲꓽ ꓟ ꓠꓽ ꓔ ꓢꓲ ꓚꓲ ꓛꓬ ꓟꓲꓽ ꓟ ꓠꓽ ꓔ ꓢꓲ ꓢꓲ ꓒꓽ ꓐꓱ ꓶ ꓔꓲ ꓖꓶˍ ꓟ ꓟꓬꓱꓽ ꓕꓱ ꓡꓱ ꓙꓳˍ ꓟ ꓡꓰ ꓐꓰ ꓣꓳꓽ ꓥ ꓟꓲ ꓢꓲ ꓒꓽ ꓬꓰ-ꓢꓴ ꓐꓱ ꓶ ꓬꓲ ꓙꓵꓻ ꓬꓲ ꓦꓬꓼ ꓠꓬꓲ ꓥ ꓟꓲ ꓖꓶ ꓙꓲꓽ ꓙꓳˍ ꓥ꓿ ꓣꓳꓽ ꓙꓲꓻ ꓟ ꓠꓲ ꓙꓳ ꓙꓳ ꓜꓽ ꓬꓲ ꓢꓲ ꓢꓲ ꓒꓽ ꓙꓲꓻ ꓟ ꓟꓽ ꓙꓳ ꓕꓯ ꓥꓪ ꓠꓲꓹ ꓟ ꓗꓪ ꓠꓴ ꓔꓬ ꓡꓯ꓾ ꓠꓲꓹ ꓟ ꓗꓪ ꓠꓴ ꓔꓬ ꓖꓴ ꓙꓳˍ ꓡꓳ ꓐꓯˍ ꓟ ꓠꓬ ꓠꓲꓹ ꓟ ꓘꓴꓽ ꓗꓪ ꓠꓬ ꓣꓳꓽ ꓙꓲꓻ ꓟ ꓓꓰꓽ ꓖꓴ ꓡꓰ ꓢꓲ ꓠꓲ ꓢꓲ ꓒꓽ ꓐꓱ ꓶ ꓬꓲ ꓙꓵꓹ ꓟꓽ ꓙꓳˍ ꓕꓯ ꓬꓲ ꓔꓬ ꓖꓴ ꓟꓽ ꓙꓳ ꓡ꓿ ꓬꓲ ꓪꓴꓸ ꓕꓲ ꓘꓶꓽ ꓕꓱ ꓗꓪ ꓥ ꓬꓰ-ꓢꓴ ꓦꓵꓻ ꓡꓯꓼ ꓫꓴ ꓠꓬꓲꓽ ꓟ ꓕꓲ ꓟ ꓠꓬ ꓙ ꓣꓳꓽˍ ꓟ ꓡꓯꓼ ꓫꓴ ꓔꓯꓹ ꓖꓶ ꓬꓰ꓿ ꓟ-ꓕꓲ 2 ꓕꓱ 11 ꓝꓲ ꓠꓬꓲꓽ ꓘꓶꓽ ꓕꓲ ꓘꓶꓽ ꓗꓪ ꓢꓷꓸ ꓠꓲꓹ ꓙꓳ ꓒ ꓐꓴ ꓔꓲ ꓖꓶ ꓩꓴ ꓡ ꓟ ꓮꓽ ꓢꓳ ꓬꓲ ꓪꓴꓸ ꓕꓲ ꓟ ꓠꓬ ꓦꓬꓼ ꓠꓬꓲ ꓬꓲ ꓙꓵꓹ ꓔꓲ ꓖꓶ ꓩꓴ ꓡ ꓪ꓿ ꓝꓮꓲ ꓠꓬꓲꓽ ꓟ ꓕꓲ ꓟ ꓠꓽ ꓠꓲ ꓮꓸ ꓫꓵ ꓔꓲ ꓖꓶˍ ꓥ ꓐꓯ ꓓꓽ ꓠꓲ ꓙ ꓣꓳꓽˍ ꓟ ꓠꓲꓹ ꓟ ꓕꓱ ꓟ ꓔꓲ ꓖꓶˍ ꓥ꓿ ꓙ ꓣꓳˍ ꓟ ꓠꓲꓹ ꓟ ꓕꓱ ꓟ ꓠꓽ ꓠꓯ ꓮꓸ ꓫꓵ ꓔꓯ ꓐꓯ ꓠꓲꓹ ꓫꓵˍ ꓐꓯ ꓔꓯ ꓦꓲ ꓗꓪ ꓓꓵꓽ ꓡꓰ ꓢꓲ ꓟꓳꓼ ꓔ ꓢꓲ ꓠꓲ ꓬꓲ ꓔꓯ ꓪꓴꓸ ꓓꓵ ꓕꓵꓼˍ ꓥ ꓙꓳ꓿ ꓤ ꓠꓱ ꓤ ꓬꓰ-ꓢꓴ ꓔꓯ ꓪꓴꓸ ꓓꓵ ꓕꓵꓼˍ ꓐꓯˍ꓿ ꓟꓳꓼ ꓔ ꓢꓲ ꓪꓴꓸ ꓓꓵ ꓕꓵꓼˍ ꓟ ꓠꓬ ꓥꓪ ꓠꓽ ꓟꓽ ꓒꓵꓽ ꓠꓴ ꓒꓵꓽˍ ꓡꓳ ꓐꓯˍ ꓟ ꓥꓳ꓿ ꓕꓱ ꓗꓪ ꓕꓲ ꓣꓳ ꓛꓲ ꓝꓲꓸ ꓖꓶ ꓢꓲ ꓕꓱ ꓡꓱ ꓟꓳꓼ ꓔ ꓢꓲ ꓠꓲ ꓪꓴꓸ ꓟ ꓠꓽ ꓠꓲ ꓡꓳꓽ ꓟꓲꓽ ꓟꓵˍ ꓖꓰ ꓢꓴ ꓢꓲ ꓢꓷꓸ ꓥ꓿ ꓔꓽ ꓖꓴ ꓟ ꓗꓳ ꓐ ꓛꓲ ꓡ ꓕꓽ ꓠꓽ ꓡꓯꓼ ꓕꓱ ꓡꓱ ꓐꓯ ꓢꓲ ꓠꓲ ꓮꓸ ꓫꓵ ꓡꓰ ꓟꓽ ꓖꓶ ꓡ ꓟꓽ ꓖꓶ ꓠꓬꓹ ꓟꓶˍ ꓥ ꓟꓲ ꓪꓴꓸ ꓡꓰ ꓒꓵꓽ ꓔꓬ ꓪ꓾ ꓪꓴꓸ ꓡꓰ ꓟꓳꓼ ꓔ ꓪ꓿ ꓥ ꓠꓽ ꓮꓸ ꓫꓵ ꓟꓽ ꓒꓵꓽ ꓠꓴ ꓔꓯ ꓫꓱꓸ ꓐꓯ ꓫꓱꓸ ꓤ ꓡꓯ ꓐꓯˍ ꓟ ꓡꓰ ꓐꓰ ꓗꓹ꓿ ꓪꓴꓸ ꓠꓬꓲ ꓪꓴꓸ ꓡꓰ ꓪꓴꓸ ꓓꓵ ꓕꓵꓼˍ ꓟ ꓕꓱ ꓟ ꓠꓽ ꓙ ꓣꓳꓽˍ ꓟ ꓠꓲꓹ ꓟ ꓠꓲꓹ ꓟ ꓵˍ ꓟ ꓥꓪ ꓠꓲꓹ ꓟꓽ ꓐ ꓡ ꓥꓪ ꓠꓲꓹ ꓮꓸ ꓫꓵ ꓟꓽ ꓥ ꓐꓯ ꓓꓴ ꓟ ꓔꓯ ꓢꓲ ꓚꓳ ꓑꓳꓸ ꓵ ꓬꓯꓼ ꓡꓰˍ ꓟ ꓬꓲ ꓟꓸ ꓟꓲꓽ ꓥ ꓪ꓿ ꓢꓷꓸ ꓠꓲꓹ ꓙꓳ ꓒ ꓐꓴ ꓥ ꓟꓲ ꓢꓷꓸ ꓠꓲꓹ ꓠꓬ ꓙꓳˍ ꓥ ꓟꓲ ꓬꓰ-ꓢꓴ ꓛꓲ ꓔꓲ ꓗꓪ ꓛꓲ ꓕꓽ ꓟꓳꓼ ꓔ ꓢꓲ ꓬꓲ ꓔꓯ ꓪꓴꓸ ꓓꓵ ꓕꓵꓼ ꓢꓲ ꓠꓲ ꓬꓲ ꓪꓽ ꓔꓯꓹ ꓡ ꓟ ꓒꓵꓽ ꓶ ꓬꓰ-ꓢꓴ ꓔꓯ ꓔꓲ ꓖꓶˍ ꓥ꓿ ꓠꓬꓲꓸ ꓟꓲꓽ ꓬꓰ-ꓢꓴ ꓘꓳ ꓣꓴ ꓓꓻˍ ꓟ ꓕꓱ ꓟ ꓠꓽ ꓠꓲ ꓙ ꓣꓳꓽˍ ꓟ ꓠꓲꓹ ꓟ ꓗꓪ ꓡꓰ ꓬꓲ ꓔꓯ ꓘꓳ ꓣꓴˍ ꓕꓯ ꓢꓲ ꓘꓳ ꓣꓴ ꓓꓻ꓿ ꓫꓱꓸ ꓖꓶ ꓓꓴ ꓟꓴꓽ ꓗꓪ ꓖꓪ ꓥ ꓟꓲ ꓬꓰ-ꓢꓴ ꓔꓯ ꓠꓲꓹ ꓠꓵˍ ꓟ ꓠꓲꓹ ꓟ ꓐꓰ ꓙ ꓣꓳꓽˍ ꓟ ꓠꓲꓹ ꓟ ꓗꓪ ꓐꓰ ꓢꓲ ꓒꓽ ꓠꓴ ꓪꓴꓸ ꓠꓬꓲ ꓥꓪ ꓠꓴꓽ ꓠꓴ ꓔꓯ ꓢꓷꓸ ꓡ ꓥ꓾ ꓠꓴ ꓪꓴꓸ ꓠꓬꓲ ꓥꓪ ꓠꓴꓽ ꓢꓯꓼ ꓟꓬ ꓝꓸ ꓟꓶˍ ꓟ ꓟꓲ ꓠꓴ ꓑꓶꓸ ꓓꓴ ꓥ꓾ ꓫꓸ ꓟꓴ ꓐꓯ ꓖꓴ ꓟꓽ ꓓ ꓪ ꓐꓯˍ ꓟ ꓙ ꓣꓳꓽˍ ꓟ ꓠꓲꓹ ꓟ ꓗꓪ ꓐꓰ ꓪꓴꓸ ꓓꓵ ꓕꓵꓼˍ ꓟ ꓫꓸ ꓟꓴˍ ꓟ ꓠꓲꓹ ꓟ ꓕꓱ ꓡꓱ ꓙꓳˍ ꓕꓯ ꓢꓲ ꓠꓲ ꓮ ꓡꓲ ꓥ ꓟꓲ ꓪꓴ-ꓢ ꓟꓲꓽ ꓙꓬ ꓗꓪ ꓘꓳ ꓣꓴ ꓒꓵꓽˍ ꓟ ꓒꓬꓱꓼ ꓡ꓿ ꓬ-ꓗꓴ 4 ꓕꓱ 6 ꓝꓲ ꓠꓯꓸꓼ ꓗꓪ ꓪꓴ-ꓢ ꓠꓽ ꓠꓲꓹ ꓘꓽ ꓢꓴ ꓔꓯ ꓔꓳꓹ ꓢꓲ ꓠꓬꓲ ꓙ ꓣꓳꓽ ꓢꓴ ꓔꓯ ꓠꓯ ꓛꓵꓽ ꓔꓴ ꓩ ꓥ꓿ ꓘꓶꓽ ꓘꓹ ꓠꓲꓹ ꓘꓽ ꓢꓴ ꓔꓯ ꓠꓬ ꓠꓲꓽ ꓪ ꓔꓲ ꓒꓬꓱꓼ ꓡ ꓟ ꓟꓴꓽ ꓗꓪ ꓝꓲ ꓓꓴ ꓮꓸ ꓓꓲꓽ ꓪꓽ ꓠꓬꓲˍ ꓟ ꓡꓲ ꓠꓲ ꓬꓲ-ꓢ-ꓬ ꓕꓳ ꓶ 14 ꓕꓱ 12 ꓝꓲꓸ ꓗꓪ ꓐꓯ ꓕꓯ ꓚꓪ ꓟꓸ ꓟꓲ ꓟꓵꓽ ꓗꓪ ꓣꓳ ꓬꓯꓼ ꓩꓴ ꓗꓷ ꓙꓳ ꓘꓶꓽ ꓘꓹ ꓟ ꓑꓶꓸ ꓓꓴ ꓟꓲ ꓠꓯ ꓞꓳ ꓤ ꓪꓽ ꓤ ꓥ ꓟꓲ ꓘꓶꓽ ꓘꓹ ꓠꓲꓹ ꓘꓽ ꓡ ꓕꓯ ꓢꓯꓼ ꓟ ꓠꓲꓹ ꓟ ꓟꓲ ꓓꓳꓽ ꓘꓪ ꓟ ꓙꓳ ꓡ ꓕꓯ ꓚꓪ ꓞꓰꓻ ꓡꓰ ꓖꓳ ꓡꓱ ꓥ ꓟꓲ ꓪꓴ-ꓢ ꓟꓲꓽ ꓙꓬ ꓗꓪ ꓠꓲꓹ ꓟ ꓙ ꓣꓳꓽ ꓣꓳꓽ ꓬꓰ-ꓢꓴ ꓡꓰ ꓟꓸ ꓔ ꓟ ꓡꓰ ꓐꓰ ꓕꓲ ꓡꓰ ꓛꓳꓽ ꓒꓯꓹ ꓐꓴ ꓔꓯ ꓛꓲ ꓒꓯꓹ ꓞꓲꓽ ꓖꓶ ꓩꓴ ꓡ ꓪ꓿ ꓬꓳ-ꓦ ꓕꓳ ꓶ 13 ꓕꓱ 14 ꓝꓲꓸ ꓗꓪ ꓐꓯ ꓕꓯ ꓕꓲ ꓣꓳ ꓡꓰ ꓕꓲ ꓣꓳ ꓔꓯ ꓛꓲ ꓒꓯꓹ ꓞꓲꓽ ꓖꓶ꓿ ꓪꓴꓸ ꓕꓽ ꓞꓲꓽ ꓓꓳ ꓡꓰ ꓕꓯ ꓦꓰꓼ ꓢꓲ ꓠꓲ ꓠꓴ ꓪꓽ ꓥ ꓟꓲ ꓕꓲ ꓣꓳ ꓛꓳꓽ ꓕꓲ ꓣꓳ ꓛꓲ ꓒꓯꓹ ꓞꓲꓽ ꓖꓶ ꓡꓯꓽ ꓘꓳ꓿ ꓕꓱ ꓟ ꓠꓬ ꓙ ꓣꓳꓽˍ ꓟ ꓵˍ ꓟ ꓗꓪ ꓐꓰ ꓣꓱꓽ ꓙ ꓡꓯꓽ ꓘꓳ꓿ ꓠꓲꓹ ꓟ ꓬꓰ ꓟ ꓐꓰ ꓬꓰ-ꓢꓴ ꓕꓱ ꓡꓱ ꓟꓸ ꓔꓲꓸ ꓓꓴ ꓟ ꓥ ꓪ꓿ ꓖꓳ ꓡꓱ ꓠꓬꓲ ꓬꓰ-ꓢꓴ ꓔꓯ ꓔꓯꓹ ꓖꓶ ꓠꓹ ꓟ ꓬꓰ-ꓢꓴ ꓦꓲ ꓑꓮꓲ ꓗꓪ ꓟꓲꓽ ꓬꓲꓻ ꓠꓹ ꓟ ꓠꓬ ꓙ ꓣꓳꓽ ꓣꓳˍ ꓡꓰ ꓠꓲꓹ ꓟ ꓠꓯꓸꓼ ꓗꓪ ꓙ ꓣꓳꓽ ꓢꓲ ꓢꓲ ꓒꓽ ꓔꓯ ꓘꓳ ꓣꓴ ꓬꓲ ꓔꓯ ꓫꓱꓸ ꓖꓶ ꓬꓲ ꓔꓯ ꓟꓬꓱ ꓓꓳꓽ ꓖꓶˍ ꓟ ꓠꓬ ꓮꓸ ꓓꓲꓽ ꓘꓳ ꓣꓴ ꓒꓵꓽˍ ꓟ ꓥ ꓪ ꓐꓯˍ ꓟ ꓠꓬꓲꓸ ꓘꓶꓽ ꓕꓱ ꓟ ꓥꓳ꓿ ꓢ ꓘꓶꓻ ꓕꓲ ꓘꓶ ꓟ-ꓕꓲ 2 ꓕꓱ 12 ꓝꓲ꓾ ꓠꓲꓹ ꓟ ꓬꓲ ꓫꓵꓼ ꓔꓲ ꓖꓶ꓾ ꓠꓲꓹ ꓟ ꓬꓲ ꓫꓵꓼ ꓔꓲ ꓖꓶˍ ꓥ ꓙꓳ꓿ ꓟ-ꓕꓲ 2 ꓕꓱ 12 ꓝꓲ ꓗꓪ ꓢꓷꓸ ꓠꓲꓹ ꓙꓳ ꓒ ꓐꓴ ꓔꓯ ꓟꓴꓽ ꓗꓪ ꓝꓲ ꓓꓴ ꓡꓰ ꓟꓸ ꓖꓶˍ ꓟ ꓠꓬ ꓩꓴ-ꓡꓲ ꓔꓬ ꓗꓪ ꓕꓼ ꓬꓲꓼ ꓙꓰ ꓐꓯˍ ꓕꓯ ꓬꓲ ꓫꓵꓼ ꓕꓲ ꓚꓱꓹ ꓗꓪ ꓬꓲꓼ ꓙꓰˍ꓿ ꓬꓰ-ꓢꓴ ꓔꓯ ꓫꓱꓸ ꓖꓶ ꓟꓶ ꓡꓰ ꓟꓴꓽ ꓬꓯꓼˍ ꓐꓰ ꓫꓱꓸ ꓠꓲꓹ ꓟ ꓢꓲꓹ ꓜꓲꓽˍ ꓐꓰ ꓫꓵꓻ ꓔꓲ ꓖꓶ ꓟꓶ ꓡꓰ ꓢꓲ ꓔꓲ ꓖꓶ ꓓꓳ ꓡꓰ ꓗꓸ ꓠꓯꓸ꓾ ꓪꓴꓸ ꓓꓵ ꓕꓵꓼ ꓪ ꓡꓰ ꓗꓸ ꓠꓯꓸ꓾ ꓘꓳ ꓣꓴ ꓟꓶ ꓡꓰ ꓗꓸ ꓠꓯꓸ꓾ ꓠꓽ ꓠꓲ ꓮ ꓡꓲ ꓗꓷ ꓡꓰ ꓪ ꓐꓯ ꓕꓽ ꓠꓲ ꓮꓽ ꓟꓲ ꓫꓵꓸ ꓟꓲ ꓡ ꓖꓴ ꓟ ꓙꓱ-ꓣꓴ-ꓢ-ꓡꓱ ꓗꓪ ꓚ ꓕꓼ ꓬꓲꓼ ꓙꓰ ꓙꓳ꓿ ꓠꓱꓸ ꓐꓯꓼ ꓕꓲ ꓚꓱꓹ ꓬꓲ ꓫꓵꓼ ꓕꓲ ꓚꓱꓹ ꓗꓪ ꓐꓰ ꓬꓲꓼ ꓙꓰ ꓐꓯ ꓥ꓿ ꓮ ꓡꓲ ꓐꓯ ꓠꓲꓹ ꓫꓸ ꓟ ꓠꓬ ꓮ ꓟꓶ ꓣꓳ ꓦꓬꓼ ꓠꓬꓲ ꓗꓪ ꓠꓬ ꓠꓲꓹ ꓟ ꓬꓲ ꓫꓵꓼ ꓢꓲ ꓒꓽ ꓔꓯ ꓔꓲ ꓖꓶ꓾ ꓠꓲꓹ ꓟ ꓬꓲ ꓡꓵ ꓟ ꓠꓯ ꓣꓱꓽ ꓟꓽ ꓬꓯꓼ ꓡꓰ ꓪ꓿ ꓢꓲ ꓒꓽ ꓔꓯ ꓟꓳꓻ ꓡꓰ ꓢꓲ ꓢꓷꓸ ꓡꓰ ꓗꓸ ꓠꓯꓸ ꓣꓳ ꓠꓬ ꓠꓲꓹ ꓟ ꓬꓲ ꓫꓵꓼ ꓗꓪ ꓐꓰ ꓢꓷꓸ ꓠꓲꓹ ꓙꓳ ꓒ ꓐꓴ ꓠꓬ ꓬꓲ ꓫꓵꓼ ꓕꓲ ꓚꓱꓹ ꓗꓪ ꓡꓽ ꓙꓰˍ ꓟ ꓡꓰ ꓐꓰ ꓣꓳ ꓥ ꓟꓲ ꓚꓱꓹ ꓫꓵꓼ ꓠꓯꓸꓼ ꓗꓪ ꓐꓰ ꓬꓳ-ꓦ ꓕꓳ ꓶ 3 ꓕꓱ 3 ꓝꓲꓸ 5 ꓝꓲꓸ ꓗꓪ ꓐꓯˍ ꓕꓯ ꓠꓲ-ꓗꓳ-ꓓꓲ-ꓟꓴ ꓔꓯ ꓬꓰ-ꓢꓴ ꓡꓰ ꓐꓯ ꓖꓶˍ ꓟ ꓠꓬ ꓠꓴ ꓕꓲ ꓞꓲꓼ ꓕꓲ ꓑ ꓢꓯꓼ ꓟꓬ ꓝꓸ ꓟꓶ ꓠꓲꓹ ꓫꓸ ꓠꓬꓲ ꓮ ꓟ ꓡꓰ ꓦꓱꓹ ꓔ ꓟ ꓠꓬ ꓣꓱꓽ ꓟꓽ ꓬꓯꓼ꓿ ꓖꓳ ꓡꓱ ꓠꓬꓲ ꓬꓲꓻ ꓙꓰˍ ꓐꓰ ꓦ ꓡꓰ ꓦꓱꓹ ꓔ ꓟ ꓕꓲ ꓣꓱꓽ ꓬꓯꓼˍ ꓡꓳ ꓐꓯ ꓓꓴ ꓟ ꓕꓱ ꓡꓱ ꓟꓸ ꓩꓴ ꓡ꓿ ꓬꓲ ꓕꓯ ꓠꓬꓲꓸ ꓟꓲ ꓣꓳ ꓢꓲ ꓒꓽ ꓔꓯ ꓘꓳ ꓣꓴ ꓟꓶ ꓡꓰ ꓢꓴ ꓬꓰ-ꓢꓴ ꓔꓯ ꓙꓵꓻ ꓟꓶ ꓡꓰ ꓢꓴ ꓠꓬ ꓡ ꓞꓳ ꓡꓵ ꓫꓱꓽ ꓟ ꓣꓱꓽ ꓟ ꓬꓯꓼ꓿ ꓢꓲꓽ ꓫꓬ ꓕꓳ ꓶ ꓗꓪ ꓙꓳˍ ꓟ ꓪꓴ-ꓢ ꓐꓯ ꓘꓶꓽ ꓗꓪ ꓙꓳˍ ꓟ ꓚꓱꓹ ꓫꓵꓼ ꓕꓱ ꓟ ꓕꓲ ꓣꓱꓽ ꓬꓯꓼ꓿ ꓚꓱꓹ ꓫꓵꓼ ꓕꓱ ꓟ ꓡ ꓞꓳ ꓡꓵ ꓠꓬ ꓠꓲꓹ ꓟ ꓩꓴˍ ꓟ ꓠꓲꓹ ꓢꓲꓽˍ ꓟ ꓟꓽ ꓖꓽ ꓖꓶˍ ꓟ ꓑꓱꓹ ꓡꓯꓽ ꓘꓳˍ ꓟ ꓕꓼ ꓡꓯꓽ ꓘꓳˍ ꓟ ꓞꓳ ꓔꓯ ꓟꓽ ꓒꓵꓽ ꓟꓽ ꓚˍ ꓟ ꓠꓬ ꓡ ꓞꓳ ꓡꓵ꓿ ꓖꓳ ꓡꓱ ꓥ ꓟꓲ ꓬꓰ-ꓢꓴ ꓔꓯ ꓢꓷꓸ ꓡꓰ ꓗꓸ ꓠꓯꓸ ꓠꓬ ꓳꓸ ꓟ ꓮꓽ ꓙꓵ ꓠꓽ ꓩꓴ ꓗꓷ ꓢꓲ ꓠꓲ ꓠꓲꓹ ꓟ ꓫꓵˍ ꓟ ꓠꓲꓹ ꓟ ꓠꓴꓽˍ ꓟ ꓖꓽ ꓖꓶ ꓠꓲꓹ ꓙꓳˍ ꓟ ꓠꓲꓹ ꓠꓵ ꓡꓯꓽ ꓘꓳˍ ꓟ ꓫꓱꓸ ꓤ ꓡꓯꓽ ꓘꓳˍ ꓟ ꓚꓲꓸ ꓛꓬ ꓔꓯˍ ꓡꓰ ꓐꓰ ꓓꓵꓽ ꓙꓽ ꓗꓴˍ ꓟ ꓠꓲꓹ ꓟ ꓕꓱ ꓟ ꓠꓬ ꓚꓱꓹ ꓫꓵꓼ꓿ ꓠꓬꓲꓸ ꓟꓲ ꓬꓰ-ꓢꓴ ꓟꓲꓽ ꓙꓬ ꓗꓪ ꓣꓱꓽ ꓬꓯꓼˍ ꓟ ꓠꓬ ꓠꓲꓹ ꓟ ꓬꓲ ꓫꓵꓼ ꓣꓱꓽ ꓬꓯꓼ ꓓꓴ ꓟ ꓥ ꓪ꓿ ꓖꓳ ꓟ ꓐꓰ ꓕꓲ ꓡꓰ ꓖ-ꓡ-ꓕꓲ-ꓬ ꓕꓳ ꓶ 2 ꓕꓱ 20 ꓝꓲ ꓗꓪ ꓡꓳꓸ ꓠꓬꓹ ꓕꓯ ꓒꓳ-ꓡꓳ ꓡꓰ ꓕꓱ ꓡꓱ ꓐꓯꓳ꓿ ꓥꓪ ꓐꓯˍ ꓟ ꓕꓱ ꓟ ꓠꓬ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓮ ꓟꓶ ꓢꓯꓸ ꓔꓬ ꓟ ꓥꓪ ꓟꓽ ꓥ꓾ ꓙꓲ-ꓢꓴ ꓥꓪ ꓠꓯꓸꓼ ꓗꓪ ꓢꓯꓸ ꓔꓬ ꓡꓳ꓿ ꓮ ꓟꓶ ꓢꓯꓸ ꓔꓬ ꓟ ꓠꓽ ꓙꓲ-ꓢꓴ ꓮꓽ ꓡꓲ ꓥ ꓥꓪ ꓟꓽ ꓥ ꓐꓯˍ꓿ ꓠꓬꓲꓸ ꓟꓲ ꓣꓳ ꓡ ꓞꓳ ꓡꓵ ꓫꓱꓹ ꓢꓲꓽ ꓫꓬ ꓕꓳ ꓶ ꓗꓪ ꓟꓽ ꓪꓽˍ ꓟ ꓬꓲ ꓫꓱꓹ ꓮꓽ ꓙꓵ ꓟ ꓠꓯ ꓕꓲ ꓠꓬꓲ ꓗꓸ ꓠꓯꓸ ꓕꓲ ꓠꓬꓲ ꓟꓶꓽ ꓬꓲ ꓝꓲ ꓢꓲ ꓠꓬꓲ ꓢꓲꓽ ꓫꓬ ꓕꓳ ꓶ ꓗꓪ ꓙꓳˍ ꓟ ꓪꓴ-ꓢ ꓐꓯ ꓘꓶ ꓠꓯꓸꓼ ꓗꓪ ꓕꓲ ꓠꓬꓲ ꓡꓰ ꓕꓲ ꓠꓬꓲ ꓬꓲ ꓫꓵꓽ ꓚꓱꓹ ꓗꓪ ꓫꓱꓽ ꓓꓯ ꓙꓰ ꓳꓸ ꓟ ꓠꓬ ꓢꓯꓼ ꓟꓬ ꓝꓸ ꓟꓶ ꓢꓴ ꓐꓴ ꓥ ꓢꓲ ꓠꓬꓲ ꓮꓽ ꓠꓱ ꓢꓲ ꓒꓽ ꓬꓰ-ꓢꓴ ꓔꓯ ꓪꓴꓸ ꓓꓵ ꓕꓵꓼ ꓡ ꓢꓴ ꓐꓴ ꓥ ꓟꓲ ꓪꓴꓸ ꓓꓵ ꓕꓵꓼ ꓢꓲ ꓒꓵꓽ ꓶ ꓓꓰ ꓗꓷ ꓢꓲ ꓬꓰ-ꓢꓴ ꓔꓯ ꓟꓳꓻ ꓡꓰ ꓗꓸ ꓠꓯꓸ ꓠꓬ ꓬꓲ ꓪꓽ ꓠꓬ ꓚꓱꓹ ꓐꓲꓽ ꓗꓪ ꓟꓽ ꓬꓲꓼ ꓙꓬ ꓬꓲ ꓫꓵꓽ ꓗꓪ ꓬꓲꓼ ꓙꓬ ꓟ ꓡꓰ ꓐꓰ ꓣꓳ ꓥ ꓟꓲ ꓞꓳ ꓙꓳ ꓚꓱꓹ ꓫꓵꓽ ꓓꓵꓽ ꓙ ꓚꓱꓹ ꓫꓵꓽ ꓗꓪ ꓙꓬ ꓕꓯ ꓢꓲ ꓒꓽ ꓬꓰ-ꓢꓴ ꓟꓲꓽ ꓙꓬ ꓗꓪ ꓮꓸ ꓓꓲꓽ ꓘꓳ ꓣꓴ ꓒꓵꓽˍ ꓟ ꓡꓯꓼ ꓫꓴ ꓓꓽ ꓟ ꓕꓲ ꓟ ꓒꓬꓱꓼ ꓡꓳ꓿ ꓡꓲ ꓟ ꓕꓲ ꓟ ꓬꓰ-ꓢꓴ ꓦꓵꓻ ꓡꓯꓼ ꓫꓴ ꓡꓲ ꓟ ꓕꓲ ꓟ ꓠꓬ ꓪꓴ-ꓢ ꓔꓯ ꓓꓽ ꓪꓴꓸ ꓚꓬꓹ ꓟ ꓪꓴ-ꓢ ꓔꓯ ꓡꓰ ꓓꓽ ꓪꓴꓸ ꓚꓬꓹ ꓟ ꓕꓱ ꓟ ꓠꓽ ꓠꓲ ꓡꓴꓽ ꓘꓹ 2 ꓕꓱ 20 ꓝꓲꓸ ꓗꓪ ꓮ ꓟꓶ ꓡꓲ ꓟ ꓕꓲ ꓟ ꓬꓰ-ꓢꓴ ꓦꓵꓻ ꓡ ꓟ ꓦꓬꓼ ꓠꓬꓲ ꓗꓪ ꓡꓯꓼ ꓫꓴ ꓔꓯꓹ ꓠ ꓔ ꓟ ꓠꓬ ꓪꓴ-ꓢ ꓔꓯ ꓓꓽ ꓪꓴꓸ ꓚꓬꓹ ꓟ ꓟꓴꓽ ꓗꓪ ꓝꓲ ꓓꓴ ꓡꓰ ꓟꓸ ꓖꓶ ꓡ ꓟ ꓡꓰ ꓐꓰ ꓟꓳꓻˍ ꓟꓲ ꓟꓳꓻ ꓗꓷ ꓢꓲ ꓠꓲ ꓢꓷꓸˍ ꓟꓲ ꓢꓷꓸ ꓡꓰ ꓕꓯ ꓬꓲ ꓪꓽ ꓡꓽ ꓬꓰˍ ꓕꓯ ꓪꓴ-ꓢ ꓔꓯ ꓟꓬꓱ ꓓꓳꓽ ꓖꓶˍ ꓥ ꓙꓳ꓿ ꓪꓴ-ꓢ ꓔꓯ ꓫꓱꓸ ꓖꓶ ꓟꓴꓽ ꓖꓪꓽ ꓖꓪ ꓫꓱꓸ ꓖꓶ ꓬꓲ ꓔꓯ ꓟꓬꓱ ꓓꓳꓽ ꓖꓶ ꓪꓴ-ꓢ ꓔꓯ ꓡꓰ ꓓꓽ ꓪꓴꓸ ꓚꓬꓹ ꓢꓲ ꓠꓲ ꓬꓲ ꓪꓽ ꓠꓬ ꓮ ꓣꓳ ꓡꓳꓸ ꓢꓴ ꓐꓴ ꓠꓬ ꓚꓲ ꓛꓬ ꓮ ꓣꓳ ꓡꓳꓸ ꓖꓳ ꓗꓪ ꓡꓽ ꓙꓳ ꓐꓰ ꓕꓱ ꓡꓱ ꓐꓳ ꓔ ꓡꓳ꓿ ꓠꓬꓲꓸ ꓟꓲ ꓢꓲ ꓒꓽ ꓬꓰ-ꓢꓴ ꓣꓳ ꓔꓯ ꓘꓳ ꓣꓴ ꓠꓹ ꓟ ꓔꓲ ꓖꓶ ꓠꓹ ꓟ ꓠꓬ ꓪꓴ-ꓢ ꓔꓯ ꓓꓽ ꓪꓴꓸ ꓚꓬꓹ ꓟ ꓮꓸ ꓫꓵ ꓗꓪ ꓥ ꓟꓲ ꓪꓴ-ꓢ ꓔꓯ ꓠ ꓐꓽ ꓕꓲ ꓢꓪꓸ ꓔ ꓟ ꓕꓱ ꓟ ꓠꓽ ꓠꓲ ꓪꓴ-ꓢ ꓟꓲꓽ ꓙꓬ ꓗꓪ ꓮꓸ ꓓꓲꓽ ꓒꓵꓽˍ ꓟ ꓡꓯꓼ ꓫꓴ ꓕꓲ ꓫꓵꓽ ꓢꓪꓸ ꓟꓶ ꓓꓻ ꓫꓵꓽ ꓥ ꓪ꓿ ꓟ-ꓘꓳ 12 ꓕꓱ 30 ꓝꓲꓸ ꓗꓪ ꓡꓳꓸ ꓠꓬ ꓕꓯ ꓠꓴ ꓠꓬ ꓕꓲ ꓠꓲꓹ ꓟ ꓡꓱꓸꓼ ꓕꓲ ꓢꓯꓼ ꓡꓱꓸꓼ ꓕꓲ ꓦ ꓡꓱꓸꓼ ꓕꓲ ꓖꓳ ꓓꓱ ꓡꓱꓸꓼ ꓮꓽ ꓙꓵ ꓠꓴ ꓢꓲ ꓒꓽ ꓪꓴ-ꓢ ꓔꓯ ꓠꓲꓹ ꓠꓴ ꓡ ꓗꓹ ꓡꓳ꓿ ꓮꓸ ꓟ ꓠꓬ ꓢꓯꓼ ꓦ ꓔꓬ ꓟ ꓡꓵꓺ ꓔꓬ ꓟ ꓮꓽ ꓙꓵ ꓥ ꓟꓲ ꓪꓴ-ꓢ ꓪꓴꓸ ꓠꓬꓲ ꓥꓳ꓾ ꓪꓴ-ꓢ ꓪꓴꓸ ꓠꓬꓲ ꓥꓳ꓾ ꓪꓴ-ꓢ ꓠꓴ ꓪꓽ ꓓꓰꓽ ꓥꓳ꓾ ꓠꓴ ꓪꓽ ꓓꓰꓽ ꓥꓳ ꓐꓯˍ ꓟ ꓮꓽ ꓙꓵ ꓕꓲ ꓢꓯꓼ ꓡꓱꓸꓼ ꓟ ꓠꓽ ꓠꓲ ꓪꓴ-ꓢ ꓔꓯ ꓓꓽ ꓪꓴꓸ ꓚꓬꓹ ꓟ ꓕꓱ ꓟ ꓥ꓿ ꓙꓵꓽ ꓗ ꓮ ꓟꓬ ꓚꓴꓽ ꓙꓳˍ ꓥ ꓟꓲ ꓙꓵꓽ ꓗ ꓞꓲ ꓚꓴꓽ ꓙꓳˍ ꓥ ꓟꓲ ꓬꓲ ꓐꓯ ꓘꓶꓽ ꓠꓬꓲꓽ ꓘꓶꓽ ꓙꓳ ꓥ꓿ ꓕꓲ ꓕꓲ ꓘꓶꓽ ꓟ ꓠꓬ ꓪꓴ-ꓢ ꓔꓯ ꓓꓽ ꓪꓴꓸ ꓚꓬꓹ꓾ ꓠꓬꓲꓽ ꓘꓶꓽ ꓕꓲ ꓘꓶꓽ ꓟ ꓠꓬ ꓫꓵꓽ ꓕꓲ ꓧꓪ ꓕꓲ ꓢꓴ ꓬꓲꓼ ꓤ ꓠꓬꓲ ꓤ ꓐꓴ ꓔꓯ ꓠꓴ ꓚꓲꓸ ꓛꓬ ꓔꓯ ꓠꓲꓹ ꓠꓵˍ ꓟ ꓡꓰ ꓐꓰ ꓬꓲꓼ ꓤ ꓠꓬꓲ ꓤ ꓔꓯ ꓠꓲꓹ ꓠꓵ ꓠꓵ ꓠꓲꓹ ꓪꓴꓸ ꓠꓬꓲ ꓢꓲꓽ ꓫꓬ ꓕꓳ ꓶ ꓮ ꓡꓲ ꓪꓴꓻ ꓙꓳ ꓡꓰ ꓙꓳ꓿ ꓪꓴ-ꓢ ꓔꓯ ꓠ ꓐꓽ ꓕꓲ ꓢꓪꓸ ꓦ ꓠꓲꓹ ꓠꓵ ꓪꓴꓸ ꓟ ꓑ ꓕꓲ ꓟꓳꓻ ꓓꓻ ꓟ ꓬꓲꓼ ꓤ ꓠꓬꓲ ꓤ ꓔꓯ ꓠꓲꓹ ꓠꓵ ꓪꓴꓸ ꓠꓬꓲꓽ ꓘꓶꓽˍ ꓠꓲ ꓢꓲꓽ ꓫꓬ ꓕꓳ ꓶ ꓕꓲ ꓑꓶ ꓟ ꓬꓲ ꓘꓶꓽ ꓧꓶꓹ ꓓꓴ ꓟ ꓠꓬ ꓪꓴꓸ ꓗꓪ ꓧꓶꓹ ꓢꓰꓼ ꓓꓴ ꓟ ꓥ ꓪ꓿ ꓪꓴꓸ ꓠꓬꓲ ꓐꓯ ꓠꓲꓹ ꓫꓸ ꓟ ꓠꓬ ꓪꓴ-ꓢ ꓔꓯ ꓓꓽ ꓪꓴꓸ ꓚ ꓬꓲꓼ ꓤ ꓠꓬꓲ ꓤ ꓔꓯ ꓠꓲꓹ ꓠꓵ ꓡꓯꓽ ꓘꓳ꓿ ꓪꓴꓸ ꓟ ꓠꓬ ꓮꓸ ꓓꓲꓽ ꓪꓴꓽˍ ꓟ ꓐꓯ ꓘꓶꓽ ꓓꓽ ꓟ ꓥ ꓪ꓿ ꓦ ꓡꓱ ꓢꓴ ꓐꓴ ꓬꓰ ꓙꓲꓽ ꓙꓳˍ ꓟ ꓣꓳ-ꓟ ꯊꓳ ꓶ 13 ꓕꓱ 8 ꓝꓲꓸ ꓐꓯ ꓠꓬ ꓠꓴ ꓪꓽ ꓠꓬ ꓟꓲ ꓠꓯ ꓗꓪ ꓢꓯꓸ ꓔꓯ ꓕꓯ ꓠꓵꓻ ꓠꓲꓹ ꓶꓻ ꓡꓯꓼ ꓡꓰ ꓐꓵ ꓐꓯˍ꓿ ꓠꓴ ꓔꓯ ꓠꓲꓹ ꓠꓵ ꓢꓲ ꓠꓲꓹ ꓠꓵˍ ꓠꓬ ꓮꓸ ꓫꓵ ꓐꓵ ꓓꓴ ꓟꓽ ꓙꓳ ꓡꓯ꓿ ꓕꓲ ꓡꓲꓹ ꓥꓳ ꓢꓯꓸ ꓥ꓿ ꓖꓳ ꓡꓱ ꓥ ꓟꓲ ꓠꓴ ꓔꓯ ꓠꓲꓹ ꓜꓳ ꓢꓴ ꓗꓸ ꓧꓪ ꓢꓴ ꓠꓴ ꓔꓯ ꓠꓲꓹ ꓟꓽ ꓗꓰꓼ ꓢꓴ ꓔꓯ ꓠꓲꓹ ꓠꓵ ꓖꓶˍ ꓟ ꓠꓽ ꓬꓲ ꓠꓽ ꓣꓳ ꓔꓯ ꓠꓲꓹ ꓜꓳ ꓦꓴ ꓬꓯꓼ ꓣꓳ ꓠꓲ ꓠꓵ ꓠꓲꓹ ꓶꓻ ꓡꓯꓼ ꓟ ꓗꓪ ꓐꓵ ꓓꓻꓳ꓿ ꓟꓲ ꓠꓯ ꓗꓪ ꓢꓯꓸ ꓔꓬ ꓕꓯ ꓠꓴ ꓪꓽ ꓠꓬ ꓠꓵ ꓠꓲꓹ ꓶꓻ ꓡꓯꓼ ꓡꓰ ꓐꓵ ꓐꓯˍ ꓟ ꓕꓱ ꓟ ꓪꓴꓸ ꓠꓬꓲ ꓐꓯ ꓥ꓿ ꓪꓴ-ꓢ ꓟꓲꓽ ꓙꓬ ꓗꓪ ꓬꓰ-ꓢꓴ ꓦꓵꓻ ꓡ ꓟ ꓦꓬꓼ ꓠꓬꓲ ꓠꓯꓸꓼ ꓗꓪ ꓔꓯꓹ ꓖꓶ ꓓꓴ ꓡꓯꓼ ꓫꓴ ꓕꓱ ꓟ ꓠꓽ ꓠꓲ ꓮꓽ ꓢꓳ ꓣꓳ ꓐꓯ ꓗꓷ ꓟ ꓡꓰ ꓐꓰ ꓬꓲ ꓪꓴꓸ ꓕꓲ ꓟ ꓠꓬ ꓦꓬꓼ ꓠꓬꓲ ꓬꓲ ꓙꓵꓹ ꓔꓯꓹ ꓖꓶ ꓬꓰ ꓠ ꓔ꓿ ꓠꓬꓲꓽ ꓟ ꓕꓲ ꓟ ꓠꓬ ꓙ ꓣꓳꓽˍ ꓟ ꓡꓯꓼ ꓫꓴ ꓔꓯꓹ ꓖꓶ ꓬꓰ ꓠ ꓗꓹ꓾ ꓪꓴꓸ ꓓꓵ ꓕꓵꓼ ꓠ ꓗꓹ꓿ ꓡꓲ ꓢ ꓟ ꓕꓲ ꓟ ꓠꓬ ꓠꓲꓹ ꓟ ꓬꓲ ꓫꓵꓽ꓾ ꓓꓵꓽ ꓙ ꓚꓱꓹ ꓬꓲ ꓫꓵꓽ꓾ ꓙ ꓫꓱꓽˍ ꓟ ꓬꓲ ꓫꓵꓽ ꓕꓱ ꓟ ꓣꓱꓽ ꓬꓯꓼˍ ꓥ꓿ ꓪꓴ-ꓢ ꓟꓲꓽ ꓙꓬ ꓗꓪ ꓮꓸ ꓓꓲꓽ ꓒꓵꓽˍ ꓟ ꓡꓲꓸ ꓟ ꓕꓲ ꓟ ꓠꓬ ꓪꓴ-ꓢ ꓔꓯˍ ꓡꓰ ꓪꓴꓸ ꓓꓵ ꓬꓲ-ꓩꓴ-ꓢꓳ ꓕꓳ ꓶ 5 ꓕꓱ 23 ꓝꓲꓸ ꓗꓪ ꓐꓯˍ ꓕꓯ ꓘꓴ ꓜꓲ ꓞꓳ ꓪꓴꓸ ꓓꓵ ꓠꓬ ꓙꓲ ꓢꓴ ꓥ꓿ ꓣꓳ ꓪꓴꓸ ꓓꓵ ꓠꓬ ꓙꓲ ꓢꓴ ꓥ꓿ ꓪꓴ-ꓢ ꓥꓳ꓿ ꓖꓳ ꓠꓬꓲ ꓪꓴ-ꓢ ꓔꓯ ꓠ ꓐꓽ ꓕꓲ ꓢꓪꓸ ꓔ ꓕꓯ ꓳꓸ ꓟ ꓕꓯꓽ ꓢꓴ ꓒꓵꓹ ꓫꓵꓽ ꓡꓯꓼ ꓫꓴ ꓠꓲꓹ ꓟꓽ ꓙꓳ ꓪ꓿ ꓠꓬꓲꓸ ꓟꓲ ꓣꓳ ꓗꓪ ꓐꓰ ꓢꓲ ꓒꓽ ꓠꓬ ꓣꓳ ꓐꓱ ꓶ ꓢꓯꓼ ꓟꓬ ꓖꓶ ꓩꓴ ꓡ ꓢꓲ ꓣꓳ ꓔꓯ ꓢꓯꓼ ꓟꓬ ꓝꓸ ꓖꓶ ꓡ꓿ ꓬꓲ ꓧꓪꓽ ꓐꓶꓻ ꓗꓷ ꓬꓲ ꓢꓯꓼ ꓟꓬ ꓖꓶ ꓗꓷ ꓗꓪ ꓛꓲ ꓟꓲꓽ ꓣꓵ ꓡ꓿ ꓖꓳ ꓡꓱ ꓥ ꓟꓲ ꓣꓳ ꓗꓪ ꓐꓰ ꓕꓲ ꓝꓸ ꓢꓲ ꓒꓽ ꓔꓯ ꓡꓯꓼ ꓫꓴ ꓤ ꓠꓴ ꓠꓴ ꓐꓯ ꓠꓲ ꓔꓯꓹ ꓖꓰ ꓠ ꓔ ꓟ ꓠꓽ ꓠꓲ ꓮꓽ ꓢꓳ ꓣꓳ ꓐꓯ ꓗꓷ ꓟ ꓡꓲ ꓘꓶꓽ ꓕꓱ ꓟ ꓥꓳ꓿ ꓖꓳ ꓡꓱ ꓥ ꓟꓲ ꓖꓳ ꓟ ꓕꓯꓽ ꓢꓯꓼ ꓟꓲ ꓙꓳˍ ꓥꓳ꓿ ꓠꓬꓲꓸ ꓟꓲ ꓣꓳ ꓢꓪꓸ ꓠꓬꓲ ꓔ ꓔ ꓟ ꓠꓲ ꓬꓰ-ꓢꓴ ꓦꓵꓻ ꓦꓬꓼ ꓠꓬꓲ ꓛꓲ ꓡ ꓕꓯ ꓬꓰ-ꓢꓴ ꓦꓵꓻ ꓑꓮꓲ ꓛꓲ ꓡ ꓕꓯ ꓠꓲꓹ ꓟ ꓬꓲ ꓫꓵꓽ ꓔꓲ ꓖꓶ ꓬꓲ ꓙꓵꓹ ꓥ ꓟꓲ ꓟꓽ ꓱꓽ ꓠꓱꓽ ꓠꓱꓽ ꓔꓲ ꓖꓶ ꓙ ꓣꓳꓽˍ ꓟ ꓠꓲꓹ ꓟ ꓡꓰ ꓔꓲ ꓖꓶ ꓠꓲꓹ ꓟ ꓠꓯꓸꓼ ꓗꓪ ꓪꓴ-ꓢ ꓔꓯ ꓓꓽ ꓪꓴꓸ ꓚꓬꓹ ꓟ ꓔꓲ ꓖꓶ ꓢꓴ ꓣꓳ ꓬꓰ ꓡꓯ ꓐꓯ ꓢꓲ ꓠꓲ ꓪꓴ-ꓢ ꓐꓯ ꓘꓶꓽ ꓗꓪ ꓐꓰ ꓠꓬꓲꓸ ꓟꓲ ꓟꓶ ꓘꓶꓽ ꓗꓪ ꓙꓻ ꓡꓯꓽ ꓧꓪ ꓟ ꓕꓲ ꓗꓪ ꓛꓲ ꓥ ꓪ꓿